2012-ᒥ ᐊᒻᒪᓗ 2013-ᒥ ᐸᐅᖅᑑᑎᒃᑯᑦ ᐃᓕᓐᓂᐊᑎᑦᑎᔪᒻᒪᑕ 4-ᓂᒃ ᐊᔾᔨᒌᙱᑦᑐᓂᒃ ᐃᓄᐃᑦ ᓄᓇᖓᓐᓂ, ᑖᒃᑯᐊ ᐃᓅᓱᑦᑐᐃᑦ ᐃᓄᐃᑦ ᐃᓕᓐᓂᐊᖅᑎᑕᐅᖁᓪᓗᒋᑦ ᐋᓐᓂᖅᑕᐃᓕᒪᓂᐅᑉ ᒥᔅᓵᓄᑦ. ᑖᒃᑯᐊ ᓄᓇᓖᑦ ᐅᐸᑦᑕᐅᔪᔪᑦ ᐃᓅᕕᒃ, ᐸᓐᓂᖅᑑᖅ, ᐃᓄᔾᔪᐊᖅ ᐊᒻᒪᓗ ᒪᑰᕕᒃ. ᑖᒃᑯᐊ ᐃᓕᓐᓂᐊᕆᐊᖅᓯᒪᔪᑦ ᐃᓅᓱᑦᑐᐃᑦ ᐋᖅᑭᔅᓱᐃᔪᔪᑦ ᓇᒻᒥᓂᖅ ᐊᒻᒪᓗ ᓄᓇᒥᓂᒃ ᐊᑐᖅᑐᑎᒃ ᐱᔾᔪᑎᒋᓪᓗᒍ ᑕᒪᒃᑯᐊ ᐋᖅᑭᑦᑕᐅᖁᓪᓗᒋᑦ ᐃᓕᓐᓂᐊᕈᑎᓴᐃᑦ ᐊᒻᒪᓗ ᖃᐅᔨᖁᔨᓪᓗᑎᒃ ᑕᒪᒃᑯᓂᖓ ᐋᓐᓂᖅᑕᐃᓕᒪᓂᕐᒥᒃ ᐱᙳᐊᖅᑐᖃᖅᑎᓪᓗᒍᓗ ᐋᓐᓂᖅᑕᐃᓕᒪᖁᓪᓗᒋᑦ ᐱᓗᐊᖅᑐᒥᒃ ᑖᒃᑯᐊ ᐊᓕᐊᓇᐃᒍᓱᑦᑎᐊᖁᓪᓗᒋᑦ ᐊᒻᒪᓗ ᐋᓐᓂᖅᑕᐃᓕᖁᓪᓗᒋᑦ. ᑖᓐᓇ ᐋᓐᓂᖅᑕᐃᓕᒪᑎᑦᑎᓂᖅ ᓄᑕᐅᙱᑦᑐᖅ ᐃᓄᓐᓄᑦ, ᐃᓄᐃᑦ ᑖᒃᑯᐊ ᐊᑦᑐᐊᖏᓐᓇᓯᐅᖑᒻᒪᑕ ᓄᓇᒧᑦ ᐊᒻᒪᓗ ᑖᒃᑯᐊ ᖃᐅᔨᒪᔭᑐᖃᖏᑦ ᐃᓕᑕᐅᓯᐅᖑᓪᓗᑎᒃ ᐊᖏᔪᑦᑎᓂᒃ ᓄᑲᖅᑎᓄᑦ ᐃᓕᓐᓂᐊᖅᑎᑕᐅᓪᓗᑎᒃ ᑖᒃᑯᐊ ᐋᓐᓂᖅᑕᐃᓕᒪᓂᐅᑉ ᒥᔅᓵᓄᑦ ᐊᐅᓪᓚᖅᓯᒪᑎᓪᓗᒋᑦ ᓄᓇᒥ. ᖃᐅᔨᒪᔭᑐᖃᓕᕆᓂᖅ, ᑖᒃᑯᐊ ᐅᐊᑦᑎᐊᕈᕐᓂᓴᐃᑦ ᖃᐅᔨᒪᔭᐃᑦ ᐱᔾᔪᑎᒋᓪᓗᒍ ᐊᕙᑎᕗᑦ ᐱᓗᐊᖅᑐᒥᒃ ᐊᒻᒪᓗ ᓯᓚᐅᑉ ᖃᓄᐃᓐᓂᕆᔭᖏᑦ ᐊᓯᒡᒋᖅᓯᒪᓕᖅᑑᒐᓗᐊᖅ ᐅᓪᓗᒥᒧᑦ ᑭᓯᐊᓂ 24-ᓂᒃ ᐃᑲᕐᕋᓂᒃ ᓯᕿᓂᖅ ᖃᐅᒪᓯᐅᖑᒻᒪᑦ ᐊᐳᑎᓗ ᐊᒻᒪᓗ ᓯᑰ ᖃᓄᐃᓐᓂᕆᔭᖏᑦ ᐊᔾᔨᒌᙱᒻᒪᑕ. ᐃᓄᐃᑦ ᓴᓇᖃᑦᑕᓚᐅᖅᑯᑦ ᐋᔪᕋᓕᐅᓂᕋᖅᑕᐅᔪᓂᒃ ᑐᒃᑑᓇᔾᔪᖓᓂᒃ ᐋᖅᑭᓯᒪᔪᐃᑦ ᑕᐃᒫᒃ ᐃᓪᓗᓕᖅᑕᐃᓕᒪᖁᓪᓗᒋᑦ. ᐃᓄᐃᑦ ᐊᑐᖃᑦᑕᓚᐅᖅᑯᑦ 10-ᓂᒃ ᐊᒻᒪᓗ ᕿᓯᓐᓂᒃ ᓇᑦᑎᐅᑉ ᕿᓯᖓᓂᒃ ᐊᓐᓄᕌᖃᖅᑐᑎᒃ, ᑖᒃᑯᐊ ᐊᓱᐊᓗᒃ ᐅᖅᑰᑎᑦᑎᐊᖃᑦᑕᓚᐅᖅᑐᑦ. ᑭᓯᐊᓂ ᒫᓐᓇ ᐅᓪᓗᒥᐅᓕᖅᑐᖅ ᐊᓐᓄᕌᖃᓕᕋᑦᑕ ᖃᓪᓗᓈᖅᑕᓂᒃ ᖃᓪᓗᓈᓄᑦ ᓴᓇᔭᐅᓯᒪᔪᓂᒃ. ᑕᐃᔅᓱᒪᓂᑐᖃᕐᓕ ᐊᓐᓄᕌᖑᓚᐅᖅᑐᐃᑦ ᐱᐅᔪᒻᒪᕆᐅᓚᐅᕐᖓᑕ ᐊᒻᒪᓗ ᕿᐅᓇᕋᑎᒃ ᖃᐅᓯᐅᒐᓗᐊᖅᑐᑎᒃ ᕿᐅᓕᕐᓇᓚᐅᙱᒻᒪᑕ ᐊᒻᒪᓗ ᖁᐊᑦᑕᐃᓕᒪᑎᑦᑎᓂᖅᓴᐅᓪᓗᑎᒃ ᐃᓄᒻᒥᒃ. ᑖᒃᑯᐊ ᕿᓰᑦ ᑲᒦᑦ ᐋᖅᑭᓯᒪᓚᐅᕐᖓᑕ ᐊᑐᕈᓐᓇᖁᓪᓗᒋᑦ ᖃᓄᑐᐃᓐᓇᖅ. ᑖᓐᓇ ᑲᒥᒃ ᐊᑐᖅᑕᐅᒍᓐᓇᖅᑐᖅ ᐳᑦᑕᒍᑕᐅᒍᓐᓇᖅᑐᓂ ᖃᔭᖅᑐᖅᑐᒧᑦ ᖃᔭᐅᔪᖃᕐᓂᕈᓂ ᐊᒻᒪᓗ ᐃᒫᓄᑦ ᓇᓗᑦᑐᖃᕐᓂᕈᓂ ᑖᒃᑯᐊ ᑲᒦᑦ ᐳᑦᑕᒍᑕᐅᒍᓐᓇᓚᐅᕐᖓᑕ. ᑖᒃᑯᐊ ᑕᕝᕙ ᐆᑦᑑᑎᑐᐃᓐᓇᐃᑦ ᐃᓚᖏᑦ ᐃᓄᐃᑦ ᐃᓕᖅᑯᓯᑐᖃᖏᓐᓂᒃ ᐊᑐᖅᑕᐅᖃᑦᑕᓚᐅᖅᑐᑦ ᐋᓐᓂᖅᑕᐃᓕᒪᖁᓪᓗᒋᑦ ᖃᓄᐃᑲᒻᒪᑦᑕᐃᓕᒪᖁᓪᓗᒋᑦ ᖃᐅᔨᒪᔭᑐᖃᖓᑦ ᐃᓄᐃᑦ ᒪᓕᑦᑐᒍ. ᑕᐃᒪ ᐊᓯᕙᕐᓂᐊᕈᕕᑦ ᐅᕝᕙᓘᓐᓃᑦ ᐃᖃᓪᓕᐊᕐᓂᐊᕈᕕᑦ, ᐅᓪᓗᓗᒫᕐᓂᐊᕋᓗᐊᕈᕕᑦ ᐅᕝᕙᓘᓐᓃᑦ ᐊᑯᓂᐅᓂᖅᓴᖅ ᐊᐅᓪᓚᖅᓯᒪᓂᐊᕈᕕᑦ, ᓯᑭᑑᕆᔭᐃᑦ, ᕼᐋᓐᓇᕆᔭᐃᑦ ᐅᕝᕙᓘᓐᓃᑦ ᐅᒥᐊᑦ, ᑖᒃᑯᐊ ᐋᖅᑭᓯᒪᑦᑎᐊᕆᐊᓖᑦ ᓴᓇᓯᒪᑦᑎᐊᕐᓗᑎᒃ ᖃᓄᐃᑦᑕᐃᓕᒪᖁᓐᓇᑎᒋᑦ. ᐅᒥᐊᖅᑐᕐᓂᐊᕈᕕᑦ ᖃᐅᔨᒪᒋᐊᖃᕐᓂᐊᖅᑐᑎᑦ ᐊᑐᕆᐊᖃᕋᕕᑦ ᐳᑦᑕᖅᑯᑎᒥᒃ ᐅᕝᕙᓘᓐᓃᑦ ᑕᐃᒃᑯᓂᖓ ᑕᒃᑳᓂᒃ ᐊᑐᖅᑕᐅᓯᐅᓂᒃ ᐳᑦᑕᖅᑯᑎᓂᒃ. ᐅᕝᕙ ᓇᔅᓴᕆᐊᓕᑦᑎᑦ ᐊᓯᕙᕐᓂᐊᕈᕕᑦ, ᒑᓯᑎᑦ ᓈᒻᒪᑎᐊᕐᓗᒍ ᑲᓱᑦᑕᐅᑎᙳᐊᑦ ᔭᒐᑦᑕᐃᓕᒪᔾᔪᑎᑦ ᑕᐃᒃᑯᐊ GPS-ᖑᓂᕋᖅᑕᐅᔪᑦ, ᐊᒻᒪᓗ ᔭᒐᓐᓂᕈᕕᑦ ᓇᓂᔭᐅᔾᔪᑎᑦ ᓂᕿᑎᓪᓗ ᓈᒻᒪᑎᐊᕐᓗᒋᑦ ᐊᒥᓲᓗᐊᕆᐊᕐᓗᒋᑦ ᐊᐅᓪᓚᖅᓯᒪᓂᕆᓂᐊᖅᑕᐃᑦ ᐱᔾᔪᑎᒋᓗᒍ, ᓱᐴᔫᖅ, ᓱᐴᔫᖃᑦᑎᐊᕐᓗᑎᑦ ᐅᖅᓱᖃᑦᑎᐊᕐᓗᒍ, ᐊᒻᒪᓗ ᐃᑯᒪᓂᒃ ᖃᐅᓯᐅᒐᓗᐊᖅᑎᓪᓗᒋᑦ ᐃᑭᓯᐅᓂᒃ, ᖁᒻᒧᐊᑦᑎᑕᐅᓯᐅᓂᒃ ᔭᒐᓐᓂᕈᕕᑦ ᑕᑯᔭᐅᒐᔭᕈᕕᑦ ᖁᒻᒧᐊᑎᑦᑎᓗᑎᑦ. ᑕᐃᒪ ᓅᓐᓂᐊᓕᕈᕕᑦ ᓇᒧᙵᕐᓂᐊᕈᕕᓪᓘᓐᓃᑦ ᑭᓇᑐᐃᓐᓇᒥᒃ ᐅᖃᐅᔾᔨᓐᓇᕆᐊᖃᖅᑐᑎᑦ ᓇᒧᙵᓕᕐᒪᖔᖅᐱᑦ. Mom, I'm going off. I expect to be back around 12 o'clock. ᐃᓄᑑᓂᐊᕈᕕᑦ ᑕᒪᓐᓇ ᐊᑲᐅᑦᑎᐊᙱᒻᒪᑦ. Bye. ᐊᑲᐅᙱᓕᐅᕈᑎᓐᓂᖅᓴᐅᒐᔭᕋᕕᑦ ᖃᓄᐃᓕᑳᓪᓚᓐᓂᕈᕕᑦ, ᐊᒻᒪᓗ ᐃᑲᔪᖅᑕᐅᒍᓐᓇᕋᔭᙱᓐᓇᕕᑦ ᐃᓄᑑᒍᕕᑦ. ᑕᒪᓐᓇ ᖁᑭᐅᓯᕆᑦᑎᐊᕐᓂᖅ ᐱᒻᒪᕆᐅᒻᒪᑦ ᖃᓄᐃᓕᑦᑕᐃᓕᒪᖁᓪᓗᑎᑦ. ᖁᑭᐅᓯᕆᓂᕐᒥᒃ ᖃᐅᔨᒪᒐᓗᐊᕈᕕᑦ, ᖁᑭᐅᑎᓪᓗ ᖃᐅᔨᒪᑦᑎᐊᕋᓗᐊᕈᕕᐅᒃ ᓇᒻᒥᓂᖅ, ᑭᓯᐊᓂ ᐊᐱᕆᒋᐊᖃᙱᑦᑐᑎᑦ ᑭᓇᑐᐃᓐᓇᕐᒧᑦ ᑎᒍᒥᐊᖅᑕᐅᖁᓗᒍ. ᐊᒻᒪᓗ ᐊᑐᕆᐊᖃᖅᑐᑎᑦ ᑮᔅᓯᒪᓗᒍ, ᐅᓇ ᖁᑭᐅᑎᕆᔭᐃᑦ ᖁᑭᕆᐊᑦᑕᐃᓕᒪᖁᓪᓗᒍ ᓱᒋᐊᓚᑦᑎᑦᑕᐃᓕᒪᖁᓪᓗᑎᑦ. ᖁᑭᐅᑏᑦ ᐊᔾᔭᕆᐊᓖᑦ ᑎᒍᒥᐊᑦᑎᐊᕐᓗᒍ ᓈᒻᒪᑦᑐᒥᒃ. ᐊᖏᕐᕋᒧᑦ ᐅᑎᕈᕕᑦ ᐊᓯᕙᖅᓯᒪᓚᐅᕐᓗᑎᑦ ᖁᑭᐅᑎᑎᑦ ᑮᔅᓯᒪᑦᑎᐊᖅᑐᒥᒃ ᐊᑦᑕᓇᙱᑦᑐᒥᒃ ᐴᖅᓯᒪᑦᑎᐊᕆᐊᓖᑦ. Three. Please don't allow alcohol to control your life. From past experience and awareness, I now know that underage drinking is very dangerous. This may happen to you, so please be careful. ᑕᐃᒪ ᐃᒥᐊᓗᓐᓂᐊᕈᕕᑦ ᓄᓇᓯᐅᒥ ᐊᖁᒋᐊᖃᙱ, ᓯᑭᑑᒥ ᐊᖁᒋᐊᖃᙱ, ᐊᒻᒪᓗ ᕼᐋᓐᑕᒥ ᐊᑐᕆᐊᖃᙱ, ᐅᒥᐊᕐᒥᓘᓐᓃᑦ ᐊᖁᒋᐊᖃᙱ. ᖁᑭᐅᒥᓗ ᐊᑐᑦᑕᐃᓕᒪᒋᐊᓕᒃ, ᐅᕝᕙᓘᓐᓃᑦ ᐊᐅᓚᐅᓯᕆᓂᕐᒥᒃ ᐊᐅᓚᐅᓯᕆᒋᐊᖃᙱ ᐋᖓᔮᕐᓗᓂ. ᑕᐃᒪ ᐋᖓᔮᕐᓂᕈᕕᑦ ᐃᓱᒪᑦᑎᐊᕆᐊᖃᖅᑐᑎᑦ ᖃᓄᖅ ᐅᑎᕐᓂᐊᕐᒪᖔᖅᐱᑦ, ᐅᕝᕙᓘᓐᓃᑦ ᐱᖃᑎᒋᔭᕕᑦ ᐊᖏᕐᕋᖓᓂ ᐋᖓᔮᕈᓐᓃᖅᑕᐃᓕᒪᑲᐃᓐᓇᕋᓱᐊᕐᓗᑎᑦ. ᐋᖓᔮᕐᓇᖅᑐᒥᒃ ᐃᒥᕐᓂᐊᕈᕕᑦ ᑲᒪᒋᑦᑎᐊᕐᓗᑎᑦ ᓇᒻᒥᓂᖅ. ᑕᐃᒪ ᐱᖃᑏᑦ ᐃᒥᖃᑎᒋᓐᓂᕈᕕᐅᒃ ᐋᖓᔮᓕᕐᓂᖅᑲᑦ ᐃᑲᔪᕋᓱᒋᐊᓕᑎᑦ ᐊᖏᕐᕋᑦᑎᐊᖁᓪᓗᒋᑦ. ᑕᐃᒪ ᐱᓱᑲᒻᒪᓕᕐᓂᖅᑲᑕ ᐅᔮᓗᑎᒃ ᐅᕝᕙᓘᓐᓃᑦ ᐹᓪᓚᖃᑦᑕᓕᖅᑲᑕ ᐃᑲᔪᕆᐊᓕᑎᑦ ᐊᖏᕐᕋᑦᑎᐊᖁᓪᓗᒋᑦ ᖃᓄᐃᑦᑕᐃᓕᒪᖁᓇᒋᑦ. ᐋᖓᔮᖅᑎᓪᓗᒋᑦ ᐱᖃᑎᑎᑦ ᕿᒪᑐᐃᓐᓇᕆᐊᖃᙱᑕᑎᑦ ᓯᓂᓕᑐᐃᓐᓇᕆᐊᖃᕐᖓᑕ ᐃᒃᑮᓇᖅᑎᓪᓗᒍ. ᓯᓂᓕᕐᓂᖅᑲᑕ ᕿᐅᓗᑎᒃ, ᖁᐊᕐᓗᑎᒃ, ᑕᐃᒪᐃᑦᑐᐃᓐᓇᕆᐊᖃᕐᖓᑕ. Alcohol can be the cause of many of life's problems. It is important to raise awareness about underage drinking. Get high on life, don't depend on alcohol to have a good time. ᑕᒪᒃᑯᐊ ᓇᓗᓇᐃᒃᑯᑕᐃᑦ ᐊᑐᕆᐊᒥ ᖃᐅᔨᒪᔾᔪᑕᐅᒻᒪᑕ ᓇᓕᐊᓐᓅᕆᐊᖃᕐᒪᖔᖅᐱᑦ ᐅᕝᕙᓘᓐᓃᑦ ᓄᖅᑲᕆᐊᖃᕐᒪᖔᖅᐱᑦ ᐊᐳᑦᑕᐃᓕᒪᖁᓪᓗᑎᑦ. 50%-ᒋᔭᖏᑦ ᐃᓄᐃᑦ ᐊᕐᕌᒍᖃᕐᖓᑕ 25 ᐊᑖᓂ ᐃᓅᓱᑦᑑᓪᓗᓯ ᒪᓕᑦᑎᑦᑎᐊᕆᐊᖃᕋᔅᓯ ᓄᑲᖅᑎᐅᔪᓂᒃ ᑕᑯᔅᓴᐅᑎᐊᕐᓗᓂ ᒪᓕᑦᑎᐊᕐᓂᕆᔭᓯ ᑕᒪᒃᑯᓂᖓ. ᒪᓕᑦᑎᐊᕆᐊᖃᕐᖓᑕ ᑕᒪᒃᑯᐊ ᓇᓗᓇᐃᒃᑯᑕᐃᑦ ᐊᑐᕆᐊᒦᑦᑐᐃᑦ. ᓇᓗᓇᐃᒃᑯᑕᖅ ᓄᖅᑲᕈᑕᐅᓂᖅ ᓄᖅᑲᕆᐊᖃᓕᖅᑎᓪᓗᒍ ᓄᓇᓯᐅᑦ, ᓄᖅᑲᕈᕕᑦ ᕿᒥᕐᕈᑦᑎᐊᕆᐊᖃᖅᑐᑎᑦ, ᐊᒻᒪᓗ ᒪᓕᑦᑎᐊᕐᓗᒋᑦ ᓇᓕᐊᓐᓄᑦ ᑐᕌᖓᒻᒪᖔᑕ ᓇᓗᓇᐃᒃᑯᑏᑦ ᐊᐳᑦᑕᐃᓕᒪᖁᓪᓗᓯ ᐅᕝᕙᓘᓐᓃᑦ ᐱᓱᑦᑐᒥ ᐊᐳᖅᓯᑦᑕᐃᓕᒪᖁᓪᓗᓯ. ᓄᖅᑲᑕᕐᕕᓐᓄᑦ ᓄᖅᑲᖃᑦᑕᕆᔅᓯ ᐃᖏᕐᕋᓯᓂᐊᓕᕆᒍᔅᓯᓗ, ᓄᓇᓯᐅᑎᑕᖃᙱᒃᑲᓗᐊᕐᒪᖔᑦ ᖃᐅᔨᒋᐊᖅᑳᖃᑦᑕᕐᓗᓯ ᐊᐳᖅᑕᐅᑕᕐᕕᐊᕋᔅᓯ. ᓱᒃᑲᓕᔮᓗᐊᕆᐊᖃᙱᓐᓂᒃ ᓇᓗᓇᐃᒃᑯᑕᐃᑦ, ᑕᒪᒃᑯᐊ ᓇᓗᓇᐃᒃᑯᑕᐃᑦ ᐋᖅᑭᓯᒪᒻᒪᑕ ᓱᒃᑲᓕᔮᓗᐊᖁᓇᒋᑦ ᐊᑐᕆᐊᒥ. ᐱᒍᓐᓇᕐᖓᑕ ᑭᓯᐊᓂ ᒪᓕᑦᑎᐊᕈᑦᑎᒍ ᑕᒪᒃᑯᐊ ᓇᓗᓇᐃᒃᑯᑕᐃᑦ. ᐊᓂᒋᐊᕐᓂᖅ ᐊᑐᕆᐊᒥ ᓇᓗᓇᐃᒃᑯᑕᖅ, ᑕᒪᓐᓇ ᐊᑲᐅᓂᖅᓴᐅᒻᒪᑦ ᖃᐅᔨᒪᑦᑎᐊᕐᓗᓂ ᐊᑐᕆᐊᖅ ᐊᓂᕕᖓ ᓇᒦᒻᒪᖔᑦ, ᐱᓗᐊᖅᑐᒥ ᐃᓪᓘᑉ ᓴᓂᐊᓂ ᐊᓂᒋᐊᖃᓕᕐᓂᕈᔅᓯ ᐊᑐᕆᐊᒃᑯᑦ ᓲᕕᕐᓇᖅᑐᒥᒃ ᑕᒪᒃᑯᐊ ᖃᐅᔨᒪᑦᑎᐊᕆᐊᖃᕐᖓᑕ. ᖃᐅᔨᒪᑦᑎᐊᕆᐊᖃᖅᑐᓯ ᖃᑦᑎᕈᑏᑦ ᓇᒦᒻᒪᖔᑕ ᐃᑭᑦᑐᖃᓕᕐᓂᖅᑲᑦ ᑐᐊᕕᕐᓇᖅᑐᒥᒃ ᑎᒍᓵᕈᓐᓇᑦᑎᐊᖁᓪᓗᒋᑦ. ᐊᒻᒪᓗ ᖃᑦᑎᕈᑏᑦ ᖃᐅᔨᓴᖅᓯᒪᑦᑎᐊᕆᐊᓖᑦ ᐱᒍᓐᓇᑦᑎᐊᕋᓗᐊᕐᒪᖔᑕ ᖃᐅᔨᓴᐃᓐᓇᕆᐊᓖᑦ ᖃᑦᑎᕈᑎᐅᒍᓐᓇᑦᑎᐊᕋᓗᐊᕐᒪᖔᑕ. ᒪᑦᑐᑎᑦᓴᐃᑦ ᐋᓐᓂᖅᑐᖃᕐᓂᖅᑲᑦ ᓇᓪᓕᐅᒃᑯᒫᑦ ᖃᐅᔨᒪᑦᑎᐊᕆᐊᖃᖅᑐᓯ ᓇᒦᒻᒪᖔᑕ ᑕᒪᒃᑯᐊ ᓇᓪᓕᐅᒃᑯᒫᑦ ᐋᓐᓂᖅᑐᖃᕐᓂᖅᑲᑦ ᑭᓕᖅᑐᖃᕐᓂᖃᓪᓘᓐᓃᑦ. ᑕᐃᒪ ᑕᐅᑐᒋᒍᓐᓇᖁᓪᓗᒋᑦ ᖃᓄᐃᔪᖃᕐᓂᖅᑲᑦ ᐋᓐᓂᖅᑐᖃᕐᓂᖃᓪᓘᓐᓃᑦ ᑭᓕᖅᑐᖃᕐᓂᖃᓪᓘᓐᓃᑦ. ᐊᒻᒪᓗ ᐃᓕᓐᓂᐊᖅᑎᑦᑎᔪᖃᖃᑦᑕᕐᖓᑦ ᐋᓐᓂᑦᑕᐃᓕᖅᑎᑦᑎᒪᓕᕐᒥᒃ, ᑕᐃᒃᑯᐊᑦᑕᐅᖅ ᐅᓇᓕᔅᓴᐅᓂᕋᖅᑕᐅᖃᑦᑕᖅᑐᐃᑦ, rangers-ᖑᓂᕋᖅᑕᐃᑦ ᐃᓕᓐᓂᐊᑎᑦᑎᖃᑦᑕᖅᑐᑦ ᐋᓐᓂᖅᑎᑦᑕᐃᓕᒪᓂᕐᒥᒃ ᖃᓄᖅ ᓱᒋᐊᔅᓴᖅ ᐋᓐᓂᖅᑐᖃᕐᓂᖅᑲᑦ. Protect your body and stay safe. ᕼᐋᑭᖅᑐᖃᑦᑕᓪᓗᒍ ᑕᒪᒃᑯᐊ ᐊᑐᕆᐊᓕᓯ ᓂᐅᒧᑦ ᐋᓐᓂᖅᑕᐃᓕᒪᔾᔪᑎᑦ, ᑖᒃᑯᐊ ᑎᒥᒧᑦ ᐋᓐᓂᖅᑕᐃᓕᒪᔾᔪᑎᑦ, ᖃᓪᓖᓪᓗ ᕼᐋᑭᖅᑐᖅᓯᐅᑎᒃ, ᐊᒡᒑᖅᓯᒪᑦᑎᐊᕆᐊᖃᖅᑐᑎᑦ ᕼᐋᑭᖅᑐᖅᓯᐅᑎᓂᒃ, ᓇᓴᖅᓯᒪᓪᓗᑎᓪᓗ, ᐊᒻᒪᓗ ᑖᓐᓇ ᓇᓴᕆᔭᐃᑦ ᐱᔨᒋᓐᓄᑦ ᐋᓐᓂᖅᑕᐃᓕᒪᔾᔪᑎᒥᒃ ᐊᑐᕆᐊᖃᖅᑐᑎᑦ. ᐊᒻᒪᓗ ᖃᐅᔨᒪᑦᑎᐊᕆᐊᖃᖅᑐᑎᑦ ᐃᑉᐱᒋᑦᑎᐊᕐᓗᒍ ᑖᓐᓇ ᓄᖅᑲᕈᑎᐅᔪᖅ ᐃᕝᕕᑦ ᑐᓄᐊᓂ ᕼᐋᑭᖅᑐᖅᓯᐅᑎᕕᑦ ᐊᓐᓄᕌᕕᑦ ᑐᓄᐊᓃᒋᐊᓕᒃ, ᐃᒫᒃ ᖃᐅᔨᒪᑦᑎᐊᖁᓪᓗᑎᑦ ᑕᒪᒃᑯᐊ ᐱᖑᔭᕆᐊᖃᙱᒻᒪᑕ ᕼᐋᑭᖃᑎᖅᑏᑦ ᑕᒪᐅᖓ ᐊᕙᓗᒧᑦ, ᑖᓐᓇ ᕼᐋᑭᖃᑎᖅ ᐋᓐᓂᖅᑕᐃᓕᒪᒋᐊᖃᕐᖓᑦ ᓂᐊᖁᖓᒍᑦ ᐋᓐᓂᑎᑦᑕᐃᓕᒪᒋᐊᖃᕋᑦᑎᒍ. ᐃᓅᓱᑦᑑᓪᓗᓯ ᖃᐅᔨᒪᑦᑎᐊᕆᐊᖃᕋᔅᓯ ᑕᒪᒃᑯᓂᖓ ᓱᕈᓯᑯᓗᓐᓂᒃ ᐃᓐᓂᐊᑎᑦᑎᑦᑎᐊᖁᓪᓗᓯ ᐱᙳᐊᑦᑎᐊᕐᓂᕐᒥᒃ ᐋᓐᓂᖅᑕᐃᓕᒪᓂᕐᒧᑦ. ᐆᑦᑑᑎᒋᓪᓗᒍ ᑕᐃᒪ ᓱᕈᓯᑯᓗᓐᓂᒃ ᐱᙳᐊᖅᑐᓂᒃ ᐱᙳᐊᕕᒻᒥ ᑕᑯᓐᓂᕈᑦᑕ, ᑖᒃᑯᐊ ᐱᙳᐊᕈᑎᒋᔭᖏᑦ ᓱᕋᔅᓯᒪᓐᓂᖅᑲᑕ, ᐅᕝᕙᓘᓐᓃᑦ ᐊᑦᑕᓇᖅᑐᒦᑐᐊᖅᑲᑕ, ᑖᒃᑯᐊ ᓱᕈᓯᑯᓗᐃᑦ ᐅᖃᐅᑎᒋᐊᓕᕗᑦ ᑕᒪᓐᓇ ᐱᙳᐊᕐᕕᐅᖁᓇᒍ ᐊᑦᑕᓇᕐᓂᖓ ᐱᔾᔪᑎᒋᓪᓗᒍ. ᑕᐃᒪ ᖃᐅᔨᓐᓂᕈᓯ ᐱᙳᐊᕈᑎᓂᒃ ᓱᕋᔅᓯᒪᔪᓂᒃ, ᐅᕝᕙᓘᓐᓃᑦ ᓈᒻᒪᑎᐊᙱᑦᑐᓂᒃ ᕼᐋᒻᒪᓚᒃᑯᓐᓄᑦ ᐅᖃᕆᐊᖃᖅᑐᓯ, ᐅᕝᕙᓘᓐᓃᑦ ᑕᐃᒃᑯᐊ ᐊᐅᓚᑦᑎᔩᑦ, ᓴᓇᔩᑦ, ᑖᒃᑯᐊ ᓴᓇᖃᑦᑕᖅᑐᑦ ᐱᙳᐊᕕᒻᒥᒃ, ᑖᒃᑯᐊ ᐋᖅᑭᑦᑕᐅᖁᓪᓗᒋᑦ ᓱᕋᔅᓯᒪᔪᐃᑦ. ᑕᒪᒃᑯᐊ ᒥᑕᐅᑎᑦᑕᓯᐅᑦ ᐋᓐᓂᖅᑎᑦᑎᓯᐅᖑᒻᒪᑕ ᐃᓅᖃᑎᒥᓂᒃ. ᒥᑕᐅᑎᑦᓴᕐᓂᖅ ᐊᑐᖅᑕᐅᒍᓐᓇᖅᑯᖅ ᖃᓄᑐᐃᓐᓇᖅ ᐋᓐᓂᖅᓯᓗᓂ ᑎᒥᖓᒍᑦ, ᐃᓱᒪᖓᒍᑦ ᐋᓐᓂᖅᑎᕆᑦᑕᖅᑯᖅ, ᐊᒻᒪᓘᓐᓃᑦ ᐅᓂᒃᑳᒃᑲᒻᒪᖃᑦᑕᑎᓪᓗᒋᑦ ᒥᑕᐅᑎᑦᓴᖅᑐᑎᒃ ᐊᓯᒥᓂᒃ, ᐃᓅᑉ ᓱᕈᓯᑯᓘᓪᓘᓐᓃᑦ ᐃᓕᖅᑯᓯᖓᓂᒃ ᒥᑕᐅᑎᑦᓴᑎᓪᓗᒋᑦ. ᒥᑕᐅᑎᑦᓴᕆᐊᖃᙱᓚᒍ ᑭᓇᑐᐃᓐᓇᑦᑎᐊᒥᒃ ᖃᓄᐃᓐᓂᕆᔭᖓ ᖃᓄᐃᒃᑲᓗᐊᖅᑲᑦ, ᐅᕝᕙᓘᓐᓃᑦ ᐃᓕᖅᑯᓯᕆᔭᖓ ᐊᔾᔨᒋᔭᐅᑦᑎᐊᙱᒃᑲᓗᐊᖅᑲᑦ. ᖃᐅᔨᑎᒋᐊᖃᖅᑕᕗᑦ ᑕᐃᒪ ᐃᓕᖅᑯᓯᖓ ᐊᔾᔨᒋᑦᑎᐊᙱᑉᐸᒍ, ᐃᑲᔪᖅᓱᖔᕐᓗᒍ, ᐊᒻᒪᓗ ᐊᔪᕈᖅᓱᐃᑕᖃᑦᑕᕐᓗᒍ ᖃᓄᖅ ᐱᒋᐊᖃᕐᒪᖔᑦ. ᑕᐃᒪ ᓇᒻᒥᓂᖅ ᐃᓱᒪᒋᐊᖃᕆᕗᓯ ᖃᓄᐃᒃᑲᔭᕐᒪᖔᔅᓯ ᒥᑕᐅᑕᐅᓕᕐᓂᕈᔅᓯ ᐊᓯᓐᓄᑦ, ᒥᑕᐅᑕᐅᓪᓗᓂ ᐱᐅᙱᒻᒪᑦ. ᐊᒻᒪᓗ ᒥᑕᐅᑕᐅᔪᒥᒃ ᑕᑯᓐᓂᕈᕕᑦ ᓱᕈᓯᕐᒥᒃ ᑕᑯᓐᓇᑐᐃᓐᓇᙱᓪᓗᒍ ᐅᖃᐅᑎᓗᒍ ᑖᓐᓇ ᒥᑕᐅᑎᑦᓴᖅᑐᖅ ᑕᐃᒫᖑᙱᒻᒪᑦ. ᐅᕝᕙᓘᓐᓃᑦ ᐅᖃᕐᓗᑎᑦ ᐃᓕᓴᐃᔨᒧᑦ, ᐅᕝᕙᓘᓐᓃᑦ ᐃᓐᓇᐅᓂᖅᓴᒧᑦ ᐅᖃᐅᓯᕆᓗᒍ ᑖᓐᓇ ᒥᑕᐅᑕᖃᖅᑐᖅ. ᒥᑕᐅᑕᐅᔪᖅ ᐃᑲᔪᕆᐊᖃᕋᕕᐅᒃ ᐊᒻᒪᓗ ᐅᖃᐅᑎᓗᒍ ᐃᓄᑑᙱᒻᒪᑕ ᑕᐃᒪᐃᓕᐅᖅᑕᑑᖃᑦᑕᙱᒻᒪᑕ. ᐋᓐᓂᐊᖅᑕᐃᓕᒪᑎᑦᑎᓂᖅ, ᐅᓪᓗᓕᒫᖅ ᖃᐅᑕᒫᑦ ᐊᑐᖃᑦᑕᕋᑦᑕ ᐋᓐᓂᖅᑕᐃᓕᒪᖁᓪᓗᑕ, ᐊᒻᒪᓗ ᐱᔾᔪᑎᒋᓪᓗᒍ ᑕᒪᒃᑯᐊ ᐋᓐᓂᐊᓇᙱᑦᑐᑦ ᑲᐴᑏᑦ ᑲᐱᔭᐅᑦᑎᐊᖃᑦᑕᕋᓗᐊᕐᒪᖔᑕ ᐅᓪᓗᒧᑦ ᓈᒻᒪᑦᑐᒥᑦ, ᐅᕝᕙᓘᓐᓃᑦ ᑖᒃᑯᐊ ᐅᓱᒻᒧᑦ ᐴᑦ ᐊᑐᕆᐊᓖᑦ ᖁᐱᕐᕆᑦᑕᐃᓕᒪᖁᓪᓗᓯ ᐃᓕᓐᓂᐊᑎᐊᕐᓂᖅ. ᑖᓐᓇ ᐊᑲᐅᓂᖅᐹᖑᕗᖅ ᐃᓕᓐᓂᐊᑎᐊᕐᓂᐅᔪᖅ ᐃᒻᒥᓂᒃ ᐃᓕᓐᓂᐊᑎᓪᓗᑎᑦ. ᑖᒃᑯᐊ ᐃᓄᐃᑦ ᐅᓪᓗᒥᐅᓕᖅᑐᖅ ᐃᓅᓱᑦᑐᐃᑦ ᐊᒥᓱᐊᓘᓕᕐᖓᑕ, ᑕᐃᒪᐃᓐᓂᖓᓄᑦ ᐃᓅᓱᑦᑑᔪᓯ ᒪᓕᑦᑎᑦᑎᐊᕆᐊᖃᖅᑐᓯ ᐋᓐᓂᑦᑕᐃᓕᒪᓂᕐᒥᑦ ᐃᓕᔅᓯ ᓄᓇᖓᓐᓂ.